Thor ngai zai bung si kai na. Mayam, program hāngchingnaba ngarāng yaorakadabada ꯑꯩꯒꯤ flight ꯁꯦ, ꯑꯩꯒꯤ plane ꯗꯨꯗ ꯕꯥꯔ ꯎꯆꯦꯛꯅ hit ꯇꯧꯕꯗꯒꯤ ꯏꯝꯐꯥꯜ ꯌꯧꯕ ꯉꯝꯗꯗꯅ ꯉꯔꯥꯡꯁꯦ ꯑꯍꯤꯡ ꯑꯥꯗ ꯒꯨꯋꯥꯍꯥꯇꯤꯗ ꯂꯩꯔꯒ ꯉꯁꯤ ꯂꯥꯛꯄ꯫ ꯉꯁꯤ ꯂꯥꯛꯄꯗꯨꯗ program ꯑꯅꯤ ꯑꯁꯣꯝꯗ ꯐꯪꯁꯟ ꯑꯃꯒ ꯁꯤꯒ ꯐꯪꯁꯟ ꯑꯃꯒ, very sorry, ꯑꯩꯁꯦ